ꓠꓬꓲ ꓠꓬꓲ ꓟ ꓐꓱ ꓶ ꓢꓲꓽ ꓫꓬ ꓕꓳ ꓶ ꓔꓯ ꓠ ꓠꓹ ꓟ ꓝꓲ꓿ ꓟ-ꓕꓲ ꓕꓳ ꓶ 15 ꓕꓱ 1 ꓝꓲꓸ ꓗꓪ ꓐꓰ 2 ꓝꓲꓸ꓾ 10 ꓝꓲꓸ ꓗꓪ ꓐꓰ 14 ꓝꓲꓸ ꓗꓪ ꓛꓲ꓿ ꓒ-ꓡꓲ-ꓢꓷ ꓐꓴ ꓐꓰ ꓧꓳꓺ ꓡꓯꓽ ꓘꓳˍ ꓟ꓿ ꓖꓳ ꓗꓸ ꓠꓯ ꓒ-ꓡꓲ-ꓢꓷ ꓐꓴˍ ꓐꓰ ꓙꓵꓽ ꓗ ꓟꓸ ꓒ ꓐꓴ ꓠꓬ ꓙꓱ-ꓣꓴ-ꓢ-ꓡꓱ ꓗꓪ ꓐꓰ ꓬꓰ-ꓢꓴ ꓔꓯ ꓡꓻ ꓢꓲ ꓠꓴ ꓕꓳ ꓒꓯꓹ ꓐꓴ ꓠꓬ ꓮꓸ ꓫꓵ ꓪꓴꓸ ꓠꓬꓲ ꓒꓵꓽ ꓒ ꓐꓴ ꓡꓲꓽ ꓒꓰꓼ ꓔꓯ ꓛꓬꓻ ꓡ꓿ ꓬꓲ ꓪꓽ ꓠꓬ ꓙꓽ ꓙꓽˍ ꓕꓯ ꓡꓯꓼ ꓒꓯꓹ ꓟꓽ ꓞꓲꓼ ꓞꓲꓼ ꓙꓽˍ ꓡꓳ ꓐꓯ ꓡꓳ꓿ ꓬꓰ-ꓢꓴ ꓡꓰ ꓞꓳ ꓜꓴꓻ ꓔꓯ ꓬꓲ ꓔꓬ ꓗꓪ ꓘꓴꓽ ꓔꓯꓹ ꓡ ꓢꓲ ꓬꓲ ꓪꓽ ꓔꓯ ꓠꓴ ꓪꓽ ꓠ ꓠꓹ ꓢꓲ ꓜꓽ ꓜꓲꓼ ꓔ꓿ ꓡ ꓞꓳ ꓕꓲ ꓣꓳ ꓬꓲ ꓟꓷꓽ ꓠꓷꓹ ꓗꓪ ꓓꓵꓽ ꓡꓰˍ ꓟ ꓡꓰ ꓬꓲ ꓔꓯ ꓟꓽ ꓫꓬꓻ ꓗꓷ ꓡꓰ ꓝꓲˍ ꓟ ꓟꓽ ꓥ꓿ ꓖꓳ ꓡꓱ ꓥ ꓟꓲ ꓬꓲ ꓟꓷꓽ ꓠꓷꓹ ꓗꓪ ꓐꓰ ꓓꓳ ꓡ ꓟ ꓠꓽ ꓬꓲ ꓔꓯ ꓟꓽ ꓫꓬꓻ ꓗꓷ ꓡꓰ ꓝꓲ ꓐ ꓡ ꓡꓳ ꓐꓯ ꓡꓳ꓿ ꓖꓳ ꓕꓯ ꓕꓳ ꓒꓯꓹ ꓐꓴ ꓬꓲ ꓔꓯ ꓡ ꓢꓲ ꓑꓯꓸ ꓘꓶꓽ ꓕꓱ ꓟ ꓡꓰ ꓒ-ꓡꓲ-ꓢꓷ ꓐꓴ ꓔꓯ ꓗꓸ ꓬꓯꓼ ꓗꓷ ꓟ ꓠꓴ ꓟꓽ ꓢꓷꓸ ꓡ ꓐꓯ ꓡꓳ꓿ ꓬꓲ ꓒꓳꓹ ꓖꓶ ꓢꓲ ꓟꓴꓽ ꓗꓪ ꓗꓪ ꓟ ꓥꓪ ꓐꓹ ꓐ ꓡꓰ ꓟꓽ ꓔꓶ ꓔ ꓟ ꓡꓲ ꓤ ꓥ ꓕ ꓑꓳ ꓠꓬ ꓙꓵꓻ ꓦ ꓗꓷ ꓥꓳ꓿ ꓬꓲ ꓪꓽ ꓠꓬ ꓟꓬ ꓔꓶ ꓢꓲ ꓚ ꓖꓴ ꓧꓳꓽ ꓢꓴ ꓬꓰ ꓠꓬꓲ ꓥ ꓝꓲ ꓟꓬ ꓔꓶ ꓡꓰ ꓟꓬ ꓔꓶ ꓔꓯ ꓚ ꓖꓴ ꓧꓪ ꓠꓬ ꓠꓬꓲꓽ ꓣꓳ ꓡꓱꓸ ꓟꓲ ꓘꓴꓽ ꓗꓪ ꓛꓲ ꓓꓵꓽ ꓡꓰˍ ꓥꓳ ꓐꓯ ꓡꓳ꓿ ꓮ ꓟꓶ ꓵ ꓗꓹ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿